ꓬꓳ-ꓦ ꯊꩳꓽ ꓶ 8 ꓕꓱ 21 ꓝꓲꓸˍ ꓐꓰ 30 ꓝꓲꓸ ꓗꓪ ꓛꓲ ꓵˍ ꓥꓳ꓿ ꓬꓰ-ꓢꓴ ꓡꓰ ꓬꓲ ꓪꓽ ꓔꓯ ꓝꓮꓲ ꓕꓲ ꓧꓪ ꓥꓪ ꓠꓽ ꓙꓲˍ ꓥꓳ꓿ ꓠꓴ ꓪꓽ ꓠꓬ ꓥꓪ ꓔꓯ ꓧꓪꓸˍ ꓟꓲ ꓠꓴ ꓪꓽ ꓠꓽ ꓠꓴ ꓪꓽ ꓝꓴꓲ ꓗꓪ ꓫꓵꓻˍ ꓥꓳ꓿ ꓥꓪ ꓙꓲˍ ꓟ ꓗꓪ ꓠꓴ ꓪꓽ ꓙꓲ ꓟꓽ ꓐ ꓡ ꓐꓯˍ ꓡꓳ꓿ ꓖꓳ ꓕꓯ ꓬꓴ-ꓓ ꓡ ꓞꓳ ꓡꓰ ꓥꓪ ꓙꓲˍ ꓟ ꓗꓪ ꓠꓴ ꓪꓽ ꓙꓲ ꓟꓽ ꓐ ꓡ ꓬꓲ ꓐꓯ ꓗꓷˍ ꓟ ꓠꓬ ꓬꓲ ꓚꓲꓸ ꓛꓬ ꓔꓯ ꓢꓰꓼˍ ꓐꓰ ꓬꓲ ꓠꓬ ꓐꓯˍ ꓟ ꓥ ꓡ ꓐꓯˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓠꓴ ꓪꓽ ꓠꓬ ꓠꓯ ꓗꓴꓷꓼ ꓗꓪ ꓐꓰ ꓡꓻ ꓢꓴ ꓥ ꓢꓲ ꓥꓪ ꓠꓽ ꓕꓯꓽ ꓢꓲ ꓗꓪ ꓐꓰ ꓡꓻˍ ꓟ ꓥ ꓡꓳ꓿ ꓠꓴ ꓪꓽ ꓠꓬ ꓟꓲ ꓠꓯ ꓕꓱ ꓟ ꓗꓪ ꓟ ꓥ ꓡꓳ꓿ ꓥꓪ ꓠꓽ ꓟꓲ ꓠꓯ ꓕꓱ ꓟ ꓗꓪ ꓟ ꓟꓽ ꓥ꓿ ꓖꓳ ꓡꓱ ꓠꓬꓲ ꓥꓪ ꓡꓰ ꓠꓴ ꓪꓽ ꓔꓯ ꓠꓴ ꓪꓽ ꓝꓴꓲ ꓗꓪ ꓠꓴ ꓪꓽ ꓫꓵꓻˍ ꓥꓳ ꓐꓯˍ ꓟ ꓥ ꓡꓳ꓿ ꓮ ꓡꓲꓳ ꓐꓯ ꓠꓬ ꓥꓪ ꓠꓽ ꓙꓲ-ꓢꓴ ꓕꓲ ꓣꓳ ꓥ ꓟ ꓠꓴ ꓪꓽ ꓟꓽ ꓙꓲˍ ꓠꓬꓲ ꓠꓴ ꓪꓽ ꓝꓴꓲ ꓗꓪ ꓠꓴ ꓪꓽ ꓫꓵꓻˍ ꓥꓳ ꓐꓯ ꓖꓶˍ ꓡꓳ꓿ ꓖꓳ ꓕꓯ ꓬꓲ ꓪꓽ ꓡꓰ ꓬꓲ ꓝꓮꓲ ꓠꓴ ꓠꓬ ꓮꓽ ꓟ ꓥ ꓡ ꓐꓰ ꓠ ꓠꓬꓲˍ ꓡꓳ꓿ ꓬꓰ-ꓢꓴ ꓡꓰ ꓬꓲ ꓪꓽ ꓔꓯ ꓥꓪ ꓠꓬ ꓬꓲ ꓪꓴꓸ ꓕꓯˍ ꓡꓰ ꓠꓴ ꓪꓽ ꓔꓯ ꓐꓯ ꓖꓶ ꓗꓷˍ ꓟ ꓖꓳ ꓕꓲ ꓣꓳ ꓥ ꓡꓳ꓿ ꓥꓪ ꓠꓬ ꓠꓴ ꓪꓽ ꓔꓯ ꓟꓳꓻ ꓐꓯ ꓓꓴˍ ꓐꓰ ꓐꓯ ꓟꓴ ꓞꓷꓹ ꓓꓴ ꓮꓽ ꓟꓬꓹ ꓙꓳˍ ꓡꓳ꓿ ꓖꓳ ꓡꓱ ꓥ ꓟꓲ ꓥꓪ ꓔꓯ ꓝꓲ ꓩꓴ ꓡ ꓢꓴ ꓠꓽ ꓥꓪ ꓡꓰ ꓬꓲ ꓔꓯ ꓑ ꓙꓽ ꓟ ꓠꓬ ꓟꓲ ꓠꓯ ꓡ ꓞꓳ ꓔꓯ ꓐꓯ ꓖꓶˍ ꓡꓳ ꓐꓯˍ ꓡꓳ꓿ ꓖꓳ ꓡꓱ ꓥ ꓟꓲ ꓬꓰ-ꓢꓴ ꓠꓬ ꓬꓲ ꓐꓹ ꓐ ꓔꓯ ꓖꓴ ꓢꓲ ꓐꓯˍ ꓟ ꓔꓯ ꓬꓲ ꓪꓽ ꓟꓽ ꓙꓽ ꓝꓲ꓿ ꓖꓳ ꓡꓱ ꓠꓬꓲ ꓬꓰ-ꓢꓴ ꓡꓰ ꓡ ꓞꓳ ꓮ ꓐꓲ ꓔꓯ ꓠꓴ ꓪꓽ ꓡꓰ ꓔꓳꓹ ꓔꓴ ꓗꓷ ꓕꓯꓽ ꓢꓲ ꓡꓰ ꓥꓪ ꓮꓽ ꓟ ꓥ ꓟ ꓐꓰ ꓥꓪ ꓚꓲꓸ ꓛꓬ ꓥꓪ ꓮꓸ ꓫꓵ ꓟꓲꓽ ꓟꓽ ꓬꓰˍ ꓟ ꓐꓰ ꓐꓹ ꓐ ꓥꓪ ꓔꓯ ꓮ ꓡꓲ ꓟꓸ ꓖꓶ ꓡ ꓠꓬꓲ ꓖꓳ ꓡꓱ ꓫꓵꓽ ꓕꓱ ꓟ ꓠꓴ ꓪꓽ ꓢꓷꓸˍ ꓡꓳ꓿ ꓥꓪ ꓔꓯ ꓝꓲ ꓩꓴ ꓡ ꓢꓴ ꓠꓬ ꓥꓪ ꓐꓰ ꓔꓬ ꓡꓳ꓿ ꓥꓪ ꓕꓲ ꓣꓳ ꓡꓰ ꓡꓳꓸ ꓔ ꓟ ꓟꓽ ꓥ꓿ ꓮ ꓡꓲꓳ ꓐꓯ ꓠꓬ ꓬꓲ ꓠꓲꓹ ꓒꓴˍ ꓟ ꓥꓪ ꓮ ꓕꓯˍ ꓟꓲ ꓬꓰˍ ꓡꓳ ꓐꓯˍ ꓡꓳ꓿ ꓕꓱ ꓟꓬ ꓫꓵꓽ ꓬꓲ ꓐꓯˍ ꓕꓯ ꓡ ꓞꓳ ꓮꓽ ꓟꓬꓹ ꓬꓲ ꓔꓯ ꓙꓵꓽˍ ꓡꓳ꓿ ꓮꓽ ꓟꓶ ꓶꓼ ꓗꓷˍ ꓟ ꓠꓬ ꓪꓴ-ꓢ ꓬꓲ ꓶꓼ ꓓꓳ ꓫꓵꓹ ꓓꓳ ꓗꓪ ꓐꓰ ꓥ ꓡꓳ꓿